ꓮꓽ ꓙꓵ ꓔꓯ ꓧꓪ ꓧꓪ ꓕꓱ ꓕꓲ ꓠꓽ ꓧꓪꓽ ꓗꓳ ꓓꓱ ꓔꓬ ꓢ ꓓꓴ ꓚꓱꓹ ꓔꓯ ꓐꓯ ꓟꓸ ꓖꓽ ꓟ ꓚꓱꓹ ꓗꓪ ꓐꓰ ꓠꓬꓲꓸ ꓠꓬꓲ ꓗꓪ ꓠꓬ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓣꓳ ꓧꓪꓽ ꓗꓳ ꓓꓱ ꓢꓯꓼ ꓜꓳ ꓡ ꓠꓹ ꓟ ꓐꓱ ꓶ ꓮ ꓡꓲ ꓫꓵꓽ ꓔꓯ ꓜꓽ ꓠ ꓔ ꓟ ꓝꓮꓲ ꓠꓬ ꓮ ꓡꓲ ꓫꓵꓽ ꓔꓯ ꓤ ꓟꓳ ꓠ ꓔ ꓟ ꓚꓱꓹ ꓔꓯ ꓐꓯ ꓟꓸ ꓖꓶ ꓩꓴ ꓡ ꓥꓳ꓿ ꓟꓲ ꓛꓬ ꓐꓰ ꓟꓲꓽ ꓦꓲ ꓠꓬ ꓮ ꓕꓯꓽ ꓟꓲ ꓒ ꓡ ꓡ ꓗꓹ ꓟ ꓟꓶ ꓦ ꓦ ꓝꓲ ꓥ ꓟ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓬꓲꓻ ꓙ ꓐꓰ ꓜꓽ ꓓꓴ ꓗꓪ ꓐꓰ ꓕꓲ ꓚ ꓝꓲꓸ ꓠꓶꓽ ꓟ ꓠꓽ ꓒꓬꓱꓼ ꓡ ꓟ ꓜꓳꓽˍ ꓡꓳ꓿ ꓐꓯ-ꓣꓷ-ꓢ ꓐꓰ ꓐꓯ-ꓔꓲ-ꓣꓲ-ꓬ ꓑꓶ ꓓꓴ ꓧꓪꓽ ꓖꓴ ꓜꓲ ꓢꓯꓼ ꓦ ꓚꓱꓹ ꓐꓰ ꓦꓰꓼ ꓟ ꓜꓲ ꓚꓱꓹ ꓐꓴ ꓗꓪ ꓠꓸ ꓓꓵꓽ ꓡ ꓗꓴˍ ꓟ ꓥ ꓡꓳ꓿ ꓖꓳ ꓓꓱ ꓠꓯꓸ ꓗꓪ ꓟ ꓢꓯꓼ ꓟꓬꓱꓽ ꓬꓰ ꓚꓱꓹ ꓐꓰ ꓜꓽ ꓓꓴ ꓜꓲˍ ꓟ ꓚꓱꓹ ꓐꓴ ꓠꓬ ꓮ ꓟꓶ ꓟ ꓡꓰ ꓟꓶ ꓦ ꓦ ꓝꓲ ꓗꓪ ꓟꓬꓽ ꓠꓬꓲ ꓔꓬ ꓟꓽ ꓢ ꓗꓷ ꓡꓰˍ ꓟ ꓑꓶ ꓓꓴ ꓚ ꓓꓵꓽ ꓡꓰˍ ꓟ ꓠꓻ ꓒꓬꓽ ꓡ ꓟ ꓦꓲ ꓞꓲ ꓧꓳꓽˍ ꓟ ꓦꓲ ꓟꓸ ꓜꓲ ꓟꓽ ꓘꓴ ꓟ ꓕꓱ ꓟꓬ ꓫꓵ ꓒꓬꓱꓼ ꓡ ꓗꓴˍ ꓟ ꓥ ꓡꓳ꓿ ꓟꓬꓽ ꓠꓬꓲ ꓠꓬ ꓦꓲ ꓞꓲ ꓧꓳꓹ ꓢ ꓟ ꓑꓶ ꓓꓴ ꓜꓽ ꓓꓴ ꓫꓬꓻ ꓠ ꓔ ꓟ ꓥ ꓢꓲ ꓬꓲ ꓚꓬ ꓥ ꓟꓲ ꓫꓬꓻ ꓠꓹ ꓟ ꓡꓯꓼ ꓒꓯꓹ ꓥ ꓟꓲ ꓢꓲ ꓫꓬꓻ ꓠꓹ ꓟ ꓬꓰ ꓙꓰˍ ꓡꓳ꓿ ꓪꓴꓽ ꓒꓬꓽ ꓠꓲꓹ ꓛꓲ ꓐꓴ ꓔꓯ ꓬꓲ ꓜꓲꓽ ꓜꓽˍ ꓟ ꓢꓲ ꓟꓽ ꓞꓲ ꓐꓶꓽ ꓓꓰ ꓫꓵꓻ ꓡꓰ ꓠ ꓚ ꓗꓷ ꓢꓲ ꓞꓹ ꓞꓹ ꓡꓰ ꓜꓽ ꓠ ꓔ ꓡꓳ꓿ ꓖꓳ ꓡꓱ ꓠꓬꓲ ꓟꓶ ꓦ ꓦ ꓝꓲ ꓕꓯ ꓧꓪꓽ ꓗꓳ ꓓꓱ ꓔꓬ ꓢ ꓠꓹ ꓟ ꓮ ꓡꓲ ꓫꓵꓽ ꓜꓽ ꓠ ꓔ ꓡ ꓐꓯ ꓟ ꓔꓯ ꓐꓯ ꓟꓸ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓱꓹ ꓔꓯ ꓠꓬ ꓦꓯ ꓡꓳ ꓢꓰ ꓬꓰ ꓪꓴꓽ ꓪꓯꓼ ꓢꓯꓼ ꓗꓪ ꓐꓯ ꓔ ꓟ ꓔꓯ ꓕꓲ ꓚ ꓡꓲ ꓢꓴ ꓢꓯꓼ ꓔꓯ ꓠ ꓠꓹ ꓔꓬ ꓢꓴ ꓐꓴ ꓐꓱ ꓶ ꓙꓲ ꓖꓴ ꓙꓳˍ ꓥꓳ ꓐꓰ ꓓꓵꓽ ꓙꓽ ꓢꓲ ꓠꓬꓲ ꓐꓯ ꓟꓸ ꓖꓶ ꓩꓴ ꓡ ꓟ ꓥ ꓡꓳ꓿ ꓟꓵ ꓠꓶꓸ ꓦꓬꓼ ꓠꓬꓲ ꓬꓰ-ꓢꓴ ꓦꓬꓼ ꓠꓬꓲ ꓗꓪ ꓣꓳ ꓜꓽ ꓠ ꓔ ꓟ ꓠꓬ ꓪꓴꓽ ꓒꓬꓽ ꓠꓲꓹ ꓛꓲ ꓐꓰ ꓢꓲ ꓢꓲ ꓡꓳ ꓢꓲ ꓟꓶ ꓦ ꓦ ꓝꓲ ꓕꓯ ꓜꓽ ꓪꓳꓽ ꓡꓳꓸ ꓪꓳꓽ ꓮꓽ ꓟꓬꓹ ꓙꓳˍ ꓟ ꓑꓶꓸ ꓓꓴ ꓣꓳ ꓠꓲꓹ ꓫꓵˍ ꓟ ꓔꓯ ꓜꓽ ꓐ ꓡ ꓟ ꓥ ꓡꓳ꓿ ꓜꓽ ꓜꓽˍ ꓕꓯ ꓪꓴꓽ ꓒꓬꓽ ꓠꓲꓹ ꓛꓲ ꓕꓲ ꓙꓰ ꓥ ꓠꓬ ꓠꓬꓲ ꓙꓰ ꓞꓲ ꓚꓬꓹ ꓢꓲ ꓜꓽ ꓠ ꓔ ꓟ ꓥ ꓡꓳ꓿ ꓢꓲ ꓢꓲ ꓡꓳ ꓢꓲ ꓐꓰ ꓪꓴꓽ ꓒꓬꓽ ꓠꓲꓹ ꓛꓲ ꓐꓴ ꓗꓪ ꓐꓯ-ꓔ-ꓟꓲ ꓐꓰ ꓮꓸ-ꓔꓲ-ꓮꓳ-ꓢꓲ-ꓓꓯ ꓢꓯꓼ ꓮꓽ ꓟꓬꓹ ꓓꓯ ꓟ ꓑꓶꓸ ꓓꓴ ꓖꓳ ꓓꓱ ꓢꓯꓼ ꓙꓳ ꓡ ꓝꓲˍ ꓟ ꓥ ꓡꓳ꓿ ꓝꓮꓲ ꓠꓬ ꓬꓲ ꓪꓴꓽ ꓬꓲꓼ ꓔꓯ ꓮꓽ ꓟꓬꓹ ꓓꓳ ꓖꓶ ꓟꓶ ꓦ ꓦ ꓝꓲ ꓕꓯ ꓙꓬ ꓟ ꓑꓶꓸ ꓓꓴ ꓝꓮꓲ ꓕꓲ ꓚ ꓚ ꓬꓲ ꓐꓽ ꓗꓪ ꓙꓰ ꓠꓲꓹ ꓟꓽ ꓫꓵ ꓠꓴ ꓫꓴꓸ ꓟꓸ ꓗꓪ ꓓꓳ ꓙꓰ ꓠꓲꓹ ꓟꓽ ꓫꓵ ꓟ ꓑꓶꓸ ꓓꓴ ꓬꓲꓻ ꓙ ꓔꓯ ꓮꓽ ꓟꓬꓹ ꓟꓽ ꓓꓳ ꓓꓳ ꓔꓬ ꓗꓴˍ ꓡꓳ꓿ ꓚꓵ ꓚꓵ ꓐꓯ ꓕꓯ ꓠꓽ ꓬꓲꓻ ꓙ ꓔꓯ ꓣꓳ ꓖꓳ ꓓꓱ ꓣꓱꓽ ꓞꓹ ꓟ ꓡꓰ ꓓꓳ ꓠ ꓔ ꓟ ꓥ ꓡꓳ꓿ ꓓꓳꓻˍ ꓕꓯ ꓬꓲꓻ ꓙ ꓡꓰ ꓟꓽ ꓞꓲ ꓪꓴꓽ ꓒꓬꓽ ꓧꓪꓽ ꓕꓲ ꓙꓲꓽ ꓙꓰ ꓔꓯ ꓚ ꓔ ꓟ ꓬꓲ ꓪꓴꓽ ꓬꓲꓼ ꓜꓳꓽ ꓜꓳꓽ ꓚ ꓔ ꓟ ꓮꓸ ꓠꓬꓲ ꓮꓽ ꓚꓵ ꓮꓸ ꓠꓬꓲ ꓠꓳꓹ ꓠꓳ ꓬꓲꓻ ꓞꓹ ꓕꓱ ꓡꓱ ꓣꓳ ꓗꓳꓸ ꓓꓵ ꓐꓱ ꓶ ꓝꓲˍ ꓟ ꓔꓯ ꓓꓳꓻ ꓖꓶ ꓐ ꓡ ꓡꓳ꓿ ꓖꓳ ꓟ ꓡꓰ ꓟꓽ ꓞꓲ ꓟꓵꓽ ꓘꓳꓼ ꓚ ꓕꓯ ꓚ ꓛꓳꓽ ꓒꓲ ꓚ ꓔ ꓟ ꓬꓲ ꓪꓴꓽ ꓬꓲꓼ ꓒꓬꓽ ꓔꓯ ꓟ ꓬꓰ ꓬꓲ ꓕꓱ ꓡꓱ ꓫꓵꓽ ꓔꓯ ꓞꓹ ꓞꓹ ꓡꓰ ꓓꓳꓻ ꓖꓶˍ ꓟ ꓠꓬ ꓟꓷꓽ ꓠꓷꓹ ꓔꓯ ꓫꓬꓻ ꓡꓰ ꓝꓲ ꓢꓲ ꓖꓳ ꓓꓱ ꓔꓯ ꓥ ꓟꓲ ꓢꓯꓼ ꓙꓳ ꓡ ꓝꓲˍ ꓡꓳ꓿ ꓝꓮꓲ ꓕꓲ ꓫꓵꓽ ꓠꓬ ꓑꓱ-ꓣꓳ-ꓐꓯ-ꓬꓳ-ꓔꓲ ꓮꓽ ꓟꓬꓹ ꓙꓳˍ ꓟ ꓚꓽ ꓓꓴ ꓐꓴ ꓔꓯ ꓚꓽ ꓖꓶ꓿ ꓟꓶꓽ ꓦ ꓦ ꓝꓲꓸ ꓗꓪ ꓣꓳ ꓚꓳ ꓡꓳ ꓗꓪ ꓣꓳ ꓗꓳ ꓡꓳ ꓗꓪ ꓟꓽ ꓢꓲ ꓫꓸ ꓕꓯ ꓠꓽ ꓜꓽ ꓓꓴ ꓘꓴꓽ ꓠꓯꓸ ꓗꓪ ꓐꓶꓽ ꓓꓲ ꓠꓬ ꓮꓽ ꓟꓬꓹ ꓟꓽ ꓥ ꓡꓰ ꓮ ꓔꓲ ꓠꓽ ꓙꓳˍ ꓟ ꓥ ꓡꓳ꓿ ꓐꓶꓽ ꓓꓲ ꓕꓱ ꓟ ꓑꓶꓸ ꓓꓴ ꓦꓰꓽ ꓞꓲꓼ ꓐꓬ ꓦꓰꓽ ꓞꓲꓼ ꓧꓳꓹ ꓟꓽ ꓗꓷ ꓡꓰ ꓠꓹ ꓟ ꓐꓱ ꓶ ꓠꓬ ꓬꓲ ꓪꓴꓸ ꓚꓱꓹ ꓗꓪ ꓜꓲꓻˍ ꓟ ꓐꓯ-ꓔꓲ-ꓣꓲ-ꓬ ꓐꓶꓽ ꓓꓲ ꓑꓱ-ꓣꓳ-ꓐꓯ-ꓬꓳ-ꓔꓲ ꓮꓽ ꓟꓬꓹ ꓙꓳ ꓠꓽ ꓔ ꓟ ꓥ ꓡꓳ꓿ ꓕꓱ ꓟ ꓐꓱ ꓶ ꓓꓰꓽ ꓛꓵ ꓪꓳꓽ ꓚꓱ ꓡꓽ ꓫꓪ ꓥ ꓟ ꓢꓶꓽ ꓬꓰ ꓟ ꓕꓴ ꓕꓱ ꓡꓱ ꓫꓵꓽ ꓑꓱ-ꓣꓳ-ꓐꓯ-ꓬꓳ-ꓔꓲ ꓮꓽ ꓟꓬꓹ ꓙꓳˍ ꓟ ꓔꓯ ꓚ ꓠꓹ ꓔ ꓟ ꓥ ꓡꓳ꓿ ꓮ ꓡꓲ ꓫꓵꓽ ꓔꓯ ꓠꓬ ꓣꓳ ꓚ ꓟꓳ ꓠꓹ ꓔ ꓡ꓿ ꓟꓬꓽ ꓠꓬꓲ ꓠꓬ ꓣꓳ ꓗꓳꓸ ꓓꓵ ꓔꓯ ꓜꓲ ꓖꓴ ꓖꓶˍ ꓟ ꓬꓲ ꓢꓯꓼ ꓠꓲꓹ ꓢꓲ ꓠꓬꓲ ꓠꓸ ꓐꓶꓽ ꓓꓰꓽ ꓓꓯ ꓗꓪ ꓟ ꓚ ꓓꓴ ꓐꓴ ꓔꓯ ꓢ ꓟꓳ ꓠꓹ ꓔ ꓟ ꓥ ꓡꓳ꓿ ꓜ ꓖꓴ ꓘꓶꓽ ꓗꓪ ꓪꓴꓽ ꓓꓰˍ ꓟ ꓜꓽ ꓓꓴ꓾ ꓜ ꓖꓴ ꓘꓶꓽ ꓗꓪ ꓪꓴꓽ ꓓꓰˍ ꓟ ꓜꓽ ꓓꓴ ꓥ ꓕ ꓑꓳꓸ ꓠꓬ ꓟꓽ ꓫꓸ ꓫꓵꓽ ꓠꓽ ꓟꓽ ꓥ ꓑꓯꓸ ꓥ ꓟꓲ ꓟꓬꓽ ꓠꓬꓲ ꓠꓬ ꓟꓽ ꓢꓲ ꓫꓸ ꓟ ꓑꓶꓸ ꓓꓴ ꓜꓽ ꓟꓽ ꓜꓳꓽ ꓗꓷ ꓡꓰˍ ꓕꓯ ꓜꓽ ꓓꓴ ꓓꓳꓼ ꓖꓳꓽˍ ꓟ ꓦꓰꓼ ꓞꓲꓼ ꓧꓳꓽˍ ꓟ ꓕꓱ ꓡꓱ ꓒꓬꓱꓼ ꓡ ꓗꓪ ꓡꓳ꓿ ꓖꓳ ꓟ ꓑꓶꓸ ꓓꓴ ꓜ ꓖꓴ ꓘꓶꓽ ꓗꓪ ꓪꓴꓽ ꓓꓰˍ ꓟ ꓜꓽ ꓓꓴ ꓐꓴ ꓔꓯ ꓪꓴꓽ ꓜꓽˍ ꓟ ꓗꓪ ꓐꓰ ꓢ ꓟꓳ ꓠꓹ ꓔ ꓡꓳ꓿ ꓝꓮꓲ ꓕꓲ ꓚꓱꓹ ꓠꓬ ꓡ ꓝꓲ ꓮꓽ ꓘꓶꓸ ꓐꓬ ꓟ ꓜꓽ ꓓꓴ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓙꓲˍ ꓟ ꓐꓰ ꓡ ꓝꓲ ꓐꓬ ꓟ ꓠꓬ ꓡ ꓝꓲ ꓐꓹ ꓟ ꓠꓬ ꓮꓽ ꓘꓶꓸ ꓒꓲꓸˍ ꓟ ꓮꓽ ꓘꓶꓸ ꓪꓳꓽˍ ꓟ ꓥ ꓡꓳ꓿ ꓖꓳ ꓡꓱ ꓥ ꓟꓲ ꓚ ꓗꓷ ꓕꓯ ꓠꓬ ꓦꓰꓼ ꓟ ꓞꓳ ꓞꓹ ꓟ ꓦꓰꓼ ꓟ ꓜꓲ ꓟꓽ ꓘꓴ ꓟꓽ ꓒꓬꓱꓼ ꓡ ꓗꓪ ꓡꓳ꓿ ꓖꓳ ꓡꓱ ꓠꓬꓲ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓜꓲ ꓢ ꓟ ꓜꓽ ꓓꓴ ꓔꓯ ꓟꓬꓽ ꓠꓬꓲ ꓚ ꓠꓹ ꓔ ꓡꓳ꓿ ꓝꓮꓲ ꓕꓲ ꓙꓵꓽ ꓠꓬ ꓧꓪꓽ ꓞꓶꓻ ꓐꓰ ꓡꓱ ꓔ ꓟ ꓜꓽ ꓓꓴ꓾ ꓧꓪꓽ ꓞꓶꓻ ꓐꓰ ꓡꓱ ꓔ ꓟ ꓜꓽ ꓓꓴ ꓥ ꓟꓲ ꓬꓲ ꓕꓲ ꓡꓰ ꓥꓳ꓿ ꓦꓰꓼ ꓟ ꓜꓲ ꓢ ꓟ ꓑꓶꓸ ꓓꓴ ꓮꓽ ꓟꓬꓹ ꓜꓽˍ ꓟ ꓗꓪ ꓐꓰ ꓢ ꓟꓳ ꓠꓹ ꓔ ꓡꓳ꓿ ꓖꓳ ꓓꓱ ꓔꓬ ꓟꓽ ꓢ ꓢꓲ ꓞꓲ ꓚꓵꓸ ꓞꓲ ꓧꓶ ꓚꓵꓸ ꓔꓬ ꓕꓯ ꓟꓽ ꓫ ꓟ ꓧꓪꓽ ꓞꓶꓻ ꓠꓬ ꓡꓲ ꓐꓲ ꓡꓯ ꓐꓲ ꓔꓯ ꓠꓬꓲ ꓟꓵ ꓡꓰ ꓝꓲ ꓞꓰꓻ ꓡ ꓝꓲˍ ꓟ ꓑꓶꓸ ꓓꓴ ꓪꓽ ꓝꓲ ꓔꓬ ꓟꓽ ꓢ ꓗꓷ ꓡꓰ ꓗꓪ ꓡꓳ꓿ ꓟꓽ ꓟꓲ ꓟ ꓜꓽ ꓓꓴ ꓔꓯ ꓥ ꓟꓲ ꓢ ꓟꓳ꓿ ꓬꓲ ꓜꓲꓽ ꓑꓯꓸ ꓔ ꓟ ꓜꓽ ꓓꓴ ꓟꓽ ꓟꓲ ꓟꓲ ꓚ ꓔ ꓟ ꓜꓽ ꓓꓴ ꓐꓴ ꓔꓯ ꓢ ꓟꓳ ꓠꓹ ꓔ ꓡꓳ꓿ ꓟꓽ ꓟꓲ ꓕꓲ ꓟꓲ ꓚ ꓔ ꓟ ꓜꓽ ꓓꓴ ꓐꓴ ꓗꓪ ꓠꓻ ꓐꓶꓽ ꓓꓰ ꓔꓯꓹ ꓗꓪ ꓟ ꓑꓶꓸ ꓓꓴ ꓦꓰꓼ ꓞꓲ ꓐꓬ ꓦꓰꓼ ꓞꓲ ꓧꓳꓹ ꓡ ꓗꓪ ꓟ ꓑꓶꓸ ꓓꓴ ꓥ ꓡꓳ꓿ ꓝꓮꓲ ꓠꓬ ꓪꓳꓽ ꓒꓬꓽ ꓠꓲꓹ ꓛꓵꓽ ꓐꓴ ꓔꓯ ꓬꓲ ꓜꓲꓽ ꓕꓽ ꓙꓽ꓿ ꓪꓳꓽ ꓒꓬꓽ ꓠꓲꓹ ꓛꓵꓽ ꓔꓯ ꓔꓳꓹ ꓜꓽ ꓓꓴ ꓬꓰˍ ꓕꓯ ꓠꓽ ꓬꓲꓻ ꓙ ꓐꓰ ꓫꓬꓻ ꓡꓰ ꓠꓽ ꓞꓲꓽ ꓠꓽ ꓔ ꓡꓳ꓿ ꓚ ꓗꓷ ꓢꓲ ꓜꓽˍ ꓕꓯ ꓠꓽ ꓪꓽ ꓜꓲ ꓜꓲꓽˍ ꓟ ꓥ ꓡꓳ꓿ ꓬꓲ ꓒꓬꓽ ꓐꓴ ꓗꓪ ꓐꓶꓽ ꓓꓰ ꓓꓯꓹ ꓗꓪ ꓟ ꓑꓶꓸ ꓓꓴ ꓜꓽ ꓪ ꓡꓰˍ ꓠꓬ ꓦꓰꓼ ꓞꓲꓼ ꓧꓳꓹ ꓡ ꓗꓪ ꓟ ꓑꓶꓸ ꓓꓴ ꓥ ꓡꓳ꓿ ꓮ ꓟꓶ ꓕꓯ ꓠꓬ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓧꓪ ꓗꓴꓸ ꓓꓵ ꓔꓬ ꓢ ꓠꓹ ꓟ ꓐꓱ ꓶ ꓮ ꓡꓲ ꓫꓵꓽ ꓚ ꓠꓹ ꓔ ꓟ ꓔꓯ ꓢꓷꓸ ꓡꓰꓳ꓿ ꓚ ꓓꓴˍ ꓡꓰ ꓟꓽ ꓞꓲ ꓠꓱꓸ ꓐꓯꓼ ꓢ ꓟꓳ ꓠꓹ ꓔ ꓟ ꓚꓱꓹ ꓒꓴ ꓠꓬ ꓜꓽ ꓓꓴ ꓔꓯ ꓢꓲꓽ ꓫꓬ ꓡꓰ ꓝꓲ꓾ ꓬꓲ ꓚ ꓔꓯ ꓫꓬ ꓡꓰ ꓝꓲ꓾ ꓟꓽ ꓠꓽ ꓠ ꓡꓯꓼ ꓒꓯꓹ ꓞꓲꓽ ꓢꓲꓽ ꓢꓲꓽ ꓫꓬ ꓫꓬ ꓡꓰ ꓗꓷ ꓓ꓿ ꓠꓱ ꓫꓴꓸ ꓟꓸ ꓗꓪ ꓜꓽ ꓓꓴ ꓪꓴꓻ ꓜꓽ ꓟ ꓔꓯ ꓢ ꓟꓳ꓿ ꓜꓽ ꓠꓲꓹ ꓫꓵꓽ ꓡ ꓕꓯ ꓟꓲ ꓢꓲꓽ ꓫꓬ ꓟ ꓗꓪ ꓡꓰ ꓪꓴꓻ ꓜꓽ꓾ ꓜꓽ ꓓꓴ ꓐꓴ ꓔꓯ ꓞꓹ ꓞꓹ ꓡꓰ ꓜꓽ꓿ ꓮꓽ ꓙꓵ ꓢꓴ ꓗꓹ ꓞꓲꓽ ꓔꓬ ꓢ ꓟ ꓢꓷ ꓓꓰ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿